ꓕꓲ ꓟꓵ ꓕꓲ ꓟꓽ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲ ꓠꓲ ꓔꓯ ꓕꓲ ꓧꓶꓽ ꓧꓪ ꓧꓪ ꓐꓰ ꓐꓯ ꓩꓴ ꓡ ꓥꓳ꓿ ꓠꓲ ꓠꓲ ꓥꓪ ꓢꓷꓸ ꓙ ꓟꓳ ꓙ ꓠꓲ ꓫꓬ ꓟ ꓠꓬ ꓞꓳ ꓡꓯꓸ ꓐꓰ ꓢꓷꓸ ꓠꓲ ꓡꓯꓸ ꓟ ꓕꓲ ꓕꓲ ꓒꓳꓹ ꓗꓪ ꓐꓰ ꓢꓷꓸ ꓙ ꓟꓳ ꓙ ꓠꓲ ꓫꓬ ꓡꓳ꓿ ꓠꓲ ꓠꓲ ꓗꓪ ꓞꓳ ꓤ ꓒꓬꓱꓼ ꓡꓳ ꓐꓯ ꓠꓬ ꓣꓳ ꓚꓳ ꓡꓳ ꓚꓳ ꓫꓵ ꓗꓪ ꓔꓬ ꓢ ꓠꓹ ꓟ ꓗꓹ ꓛꓲ ꓠꓹ ꓟ ꓢꓴ ꓞꓳ ꓒꓴ ꓡ ꓠꓹ ꓟ ꓜꓶꓻ ꓔꓯ ꓗꓹ ꓛꓲ ꓛꓲ ꓡꓰ ꓔꓬ ꓠꓲ ꓫꓬ ꓟ ꓠꓲ ꓟ ꓙꓳˍ ꓡꓳ꓿ ꓕꓱ ꓡꓱ ꓔꓶ ꓙꓱꓼ ꓮꓽ ꓙꓵ ꓡꓲ ꓜꓲꓼ ꓠꓹ ꓟ ꓠꓬ ꓣꓳ ꓢꓰꓼ ꓙꓳˍ ꓟ ꓞꓳ ꓡꓱꓸ ꓦꓬꓼ ꓠꓬꓲ ꓗꓪ ꓢꓰꓼ ꓕꓴ ꓠꓽ ꓗꓹ ꓡꓳ꓿ ꓟꓽ ꓢꓰꓼ ꓕꓴ ꓪ ꓡꓰ ꓠꓬ ꓕꓱ ꓔꓶ ꓙꓱꓼ ꓠꓲꓹ ꓗꓪ ꓛꓲ ꓪ ꓟꓽ ꓓ꓿ ꓢꓷꓸ ꓠꓲꓹ ꓙꓳ ꓒ ꓕꓲ ꓣꓳ ꓒꓬꓱꓼ ꓡ ꓠꓬ ꓣꓳ ꓜꓶꓻ ꓗꓪ ꓗꓹ ꓛꓲ ꓓꓴ ꓥꓳ꓿ ꓢꓷꓸ ꓠꓲꓹ ꓟꓽ ꓐꓲ ꓜꓲꓼ ꓢꓴ ꓠꓬ ꓟꓬꓱꓽ ꓕꓲ ꓫꓵꓽ ꓡꓰ ꓕꓲ ꓫꓵꓽ ꓬꓰ ꓔꓬ ꓡꓳ꓿ ꓮ ꓡꓲ ꓗꓸ ꓠꓬꓲ ꓕꓱ ꓡꓱ ꓬꓰ ꓔꓬ ꓐꓯ ꓠꓬ ꓮ ꓡꓲ ꓫꓵꓽ ꓟ ꓬꓰ ꓕꓯꓽ ꓢꓲ ꓒꓴ ꓟꓬꓽ ꓠꓬꓲ ꓪ ꓡ ꓥ ꓢꓶ ꓐꓰ ꓓꓴꓽ ꓙꓽ ꓢꓲ ꓬꓰ ꓔꓬ ꓟ ꓥ ꓡꓳ꓿ ꓢꓷꓸ ꓠꓲꓹ ꓙꓳ ꓢꓴ ꓐꓴ ꓠꓬ ꓟꓬꓱꓽ ꓕꓲ ꓫꓵꓽ ꓔꓯ ꓡꓰ ꓬꓲ ꓙꓵꓹ ꓮꓽ ꓟꓬꓹ ꓖꓶ ꓢꓲ ꓬꓰ ꓔꓬ ꓟ ꓔꓯ ꓣꓳ ꓡꓳ ꓟꓳˍ ꓡꓳ꓿ ꓟꓬꓱꓽ ꓕꓲ ꓟ ꓔꓯ ꓬꓲ ꓙꓵꓹ ꓮꓽ ꓘꓶꓸ ꓖꓶ ꓢꓲ ꓬꓰ ꓔꓬ ꓐꓷˍ ꓠꓬ ꓧꓪꓸ ꓡꓰ ꓠꓹ ꓟ ꓬꓲ ꓙꓵꓹ ꓠꓯꓹ ꓟꓲ ꓙꓳ ꓡ ꓟ ꓥ ꓡꓳ꓿ ꓢꓷꓸ ꓠꓲꓹ ꓙꓳ ꓢꓴ ꓐꓴ ꓠꓬ ꓣꓳ ꓚꓲ ꓛꓬ ꓔꓯ ꓬꓲꓻ ꓙ ꓐ ꓡ ꓟ ꓡꓰ ꓐꓰ ꓢꓴ ꓔꓯ ꓥ ꓟꓲ ꓬꓲꓻ ꓙ ꓐ ꓡ ꓡꓳ꓿ ꓢꓴ ꓐꓲ ꓙ ꓡꓰ ꓧꓪ ꓟ ꓗꓪ ꓥ ꓟꓲ ꓢꓴ ꓠꓻ ꓡꓳꓹ ꓢ ꓠꓽ ꓫꓸ ꓪ ꓔꓯ ꓕꓱ ꓗꓴ ꓔ ꓟ ꓥ ꓡꓳ꓿ ꓖꓳ ꓟ ꓑꓶꓸ ꓓꓴ ꓠꓲꓹ ꓠꓹ ꓟ ꓬꓲꓼ ꓤ ꓠꓬꓲ ꓤ ꓐꓴ ꓣꓳ ꓢꓷꓸ ꓠꓲꓹ ꓢꓰ ꓕꓴ ꓡꓯ ꓢꓴ ꓔꓯ ꓪꓴꓸ ꓓꓴ ꓣꓱꓽ ꓢꓴ ꓒꓬꓱꓼ ꓡ ꓠꓹ ꓛꓲ ꓣꓳ ꓞꓳ ꓡꓰ ꓐꓴ ꓢꓰ ꓕꓴ ꓠꓽ ꓗꓹ ꓡꓳ꓿ ꓢꓰ ꓕꓴ ꓕꓲ ꓠꓬ ꓮ ꓡꓲ ꓫꓵꓽ ꓥ ꓟꓲ ꓒꓬꓱꓼ ꓡ ꓓꓻ ꓟ ꓥ ꓡꓳ꓿ ꓞꓳ ꓟꓳꓽ ꓐꓴ ꓠꓬ ꓟꓳꓽ ꓡ ꓖꓴ ꓣꓳ ꓗꓴꓷꓼ ꓣꓳ ꓟꓴ ꓣꓳ ꓘꓹ ꓔꓯ ꓣꓳ ꓗꓪꓽ ꓫꓵꓽ ꓠ ꓗꓹ ꓟ ꓥ ꓡꓳ꓿ ꓕꓱ ꓡꓱ ꓗꓪꓽ ꓫꓵꓽ ꓟ ꓗꓪ ꓠꓬ ꓢꓷꓸ ꓠꓲꓹ ꓣꓱꓽ ꓬꓯꓼ ꓡꓳ꓿ ꓢꓯꓼ ꓕꓴ ꓡꓯ ꓞꓳ ꓡꓱ ꓐꓴ ꓮ ꓟꓶ ꓟ ꓣꓳ ꓜꓶꓻ ꓗꓪ ꓢꓷꓸ ꓠꓲꓹ ꓢꓷꓸ ꓢꓴ ꓟꓬꓽ ꓡ ꓔꓬ ꓟ ꓥ ꓡꓳ꓿ ꓖꓳ ꓟ ꓗꓪ ꓠꓴ ꓥ ꓟꓲ ꓐ ꓠꓹ ꓟ ꓢꓯꓼ ꓕꓴ ꓡꓯ ꓢꓷꓸ ꓠꓲꓹ ꓢꓷꓸ ꓢꓴ ꓕꓲ ꓣꓳ ꓒꓬꓱꓼ ꓡ ꓠꓬ ꓚꓲ ꓛꓬ ꓗꓳ ꓓꓵ ꓔꓯ ꓥ ꓟꓲ ꓠꓬꓲ ꓠꓴ ꓗꓳ ꓡ ꓟ ꓡꓰ ꓐꓰ ꓢꓴ ꓔꓯ ꓥ ꓟꓲ ꓫꓸ ꓠꓬꓲ ꓤ ꓠꓬꓲ ꓟ ꓙꓳˍ ꓡ ꓥꓳ꓿ ꓟꓽ ꓞꓲ ꓧꓪꓸ ꓡꓰ ꓟ ꓚꓱꓹ ꓔꓯ ꓥ ꓟꓲ ꓪ ꓗꓴ ꓢꓴ ꓒꓬꓱꓼ ꓡ ꓥꓳ꓿ ꓟꓽ ꓞꓲ ꓒꓴ ꓮꓽ ꓟꓬꓹ ꓪ ꓢꓻ ꓟ ꓟꓬꓱꓽ ꓔꓯ ꓥ ꓟꓲ ꓬꓲꓻ ꓐ ꓡ ꓢꓴ ꓒꓬꓱꓼ ꓡ ꓟ ꓥ ꓡꓳ꓿ ꓖꓳ ꓟ ꓑꓶꓸ ꓓꓴ ꓠꓲꓹ ꓠꓹ ꓟ ꓬꓲꓼ ꓤ ꓠꓬꓲ ꓤ ꓐꓴ ꓢꓴ ꓛꓬꓻ ꓓꓴ ꓔꓯ ꓗꓽ ꓟꓶ ꓠꓹ ꓟ ꓐꓱ ꓖꓶ ꓢꓷꓸ ꓠꓲꓹ ꓔꓯ ꓮꓽ ꓘꓶꓸ ꓢꓯꓼ ꓕꓴ ꓡꓯ꓿ ꓣꓳ ꓚꓲ ꓛꓬ ꓢꓰꓼ ꓪꓽ ꓗꓪ ꓐꓰ ꓟꓽ ꓐ ꓡ ꓟ ꓑꓶꓸ ꓓꓴ ꓮ ꓕꓯ ꓥ ꓟꓲ ꓪꓴ-ꓢ ꓔꓯ ꓪꓽ ꓪꓴꓽ ꓗꓳꓹ ꓢꓲ ꓢꓯꓼ ꓕꓵꓼ ꓕꓯ ꓠꓬ ꓕꓲ ꓠꓬꓲ ꓛꓲ ꓡ ꓕꓯ ꓠꓴ ꓠꓬ ꓧꓪꓸ ꓡꓰ ꓓꓴ ꓔꓯ ꓘꓳ ꓣꓴ ꓟꓶ ꓢꓴ ꓕꓲ ꓣꓳ ꓒꓬꓱꓼ ꓡ ꓥꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿